ꓬꓲꓼ ꓤ ꓠꓬꓲ ꓤ ꓐꓴ ꓔꓯ ꓙꓳ ꓢ ꓟꓲ ꓗꓪ ꓐꓰ ꓧꓪꓸ ꓧꓪ ꓐꓯ ꓢꓲ ꓠꓲ ꓝꓮꓲ ꓕꓲ ꓪꓺ ꓦ ꓗꓪ ꓟꓸ ꓟꓲ ꓗꓪ ꓐꓰ ꓢꓯꓼ ꓪꓽ ꓪ ꓠꓹ ꓟ ꓐꓱ ꓶ ꓢꓯꓼ ꓖꓶ ꓠꓲꓹ ꓫꓵˍ ꓡꓳ꓿ ꓢꓲꓽ ꓫꓬ ꓟ ꓦ ꓔꓯ ꓠꓲꓹ ꓟ ꓕꓽ ꓠ ꓬꓲ ꓝꓲ꓾ ꓠꓲꓹ ꓟ ꓠ ꓬꓲ ꓝꓲ ꓕꓯ ꓠꓬ ꓟꓽ ꓖ ꓖꓶ ꓐꓰ ꓑꓯꓸ ꓟ ꓟꓸ ꓟꓲ ꓕꓱ ꓟ ꓔꓯ ꓙꓽ ꓜꓲꓼ ꓠꓹ ꓟ ꓐꓱ ꓶ ꓢꓯꓼ ꓖꓶ ꓠꓲꓹ ꓫꓵˍ ꓡꓳ꓿ ꓬꓰ-ꓢꓴ ꓔꓯ ꓙꓵꓽ ꓢꓴ ꓐꓴ ꓔꓯ ꓬꓰ-ꓢꓴ ꓢꓲ ꓒꓽ ꓡꓰ ꓖꓶ ꓔ ꓟ ꓢꓲꓽ ꓫꓬ ꓟ ꓦ ꓕꓱ ꓟ ꓔꓯ ꓣꓳ ꓠꓬ ꓘꓳ ꓣꓴ ꓠ ꓗꓹ ꓡꓳ꓿ ꓠꓬꓲꓸ ꓠꓬꓲ ꓣꓳ ꓪꓴ-ꓢ ꓦ ꓡꓰ ꓢꓴ ꓥ ꓢꓲ ꓠꓲ ꓢꓲꓽ ꓫꓬ ꓟ ꓦ ꓔꓯ ꓟꓽ ꓘꓳ ꓣꓴ ꓐꓰ ꓐꓯ ꓕꓯ ꓠꓬ ꓢꓲꓽ ꓫꓬ ꓟ ꓦ ꓔꓯ ꓠꓲꓹ ꓟ ꓠꓻ ꓝꓲˍ ꓟ ꓠꓲ ꓕꓲ ꓡꓲ ꓥꓳ꓿ ꓖꓳ ꓟ ꓑꓳꓸ ꓓꓴ ꓖꓽ ꓖꓶˍ ꓟ ꓟꓽ ꓪ꓿ ꓖꓳ ꓟ ꓑꓳꓸ ꓓꓴ ꓖꓽ ꓖꓶˍ ꓟ ꓪ ꓠꓹ ꓟ ꓐꓱ ꓶ ꓠꓬꓲꓸ ꓠꓬꓲ ꓣꓳ ꓠꓬ ꓢꓲꓽ ꓫꓬ ꓟ ꓦ ꓔꓯ ꓘꓳ ꓣꓴ ꓠ ꓗꓹ ꓡꓳ꓿ ꓕꓱ ꓐꓱ ꓣꓳ ꓪꓴ-ꓢ ꓦ ꓡꓱ ꓢꓴ ꓠꓬ ꓢꓲꓽ ꓫꓬ ꓟ ꓦ ꓔꓯ ꓘꓳ ꓣꓴˍ ꓡꓳ ꓐꓰ ꓐꓯ ꓥ ꓟꓲ ꓟꓷꓽ ꓠꓷꓹ ꓡꓰ ꓘꓳ ꓣꓴˍ ꓡꓳ꓿ ꓠꓲꓹ ꓟ ꓘꓴꓽ ꓠꓯꓸ ꓗꓪ ꓟꓽ ꓘꓳ ꓣꓴ ꓢꓴ ꓙꓳˍ ꓡꓳ꓿ ꓠꓲꓹ ꓟ ꓘꓴꓽ ꓠꓯꓸ ꓗꓪ ꓐꓰ ꓘꓳ ꓣꓴ ꓢꓲ ꓬꓲ ꓢꓲꓽ ꓓꓱꓼ ꓡ ꓠ ꓗꓹ ꓡꓳ꓿ ꓧꓪ ꓠꓲꓹ ꓡꓶꓽ ꓐꓰ ꓐꓯ ꓕꓯ ꓠꓬ ꓣꓳ ꓠꓬ ꓟꓽ ꓙꓲ ꓟ ꓔꓯ ꓡꓯꓽ ꓘꓳ ꓟꓲ ꓓꓳꓽ ꓧꓪ ꓘꓶꓽ ꓘꓹ ꓫꓵꓽ ꓪꓴ ꓫꓬꓹ ꓡꓯꓽ ꓘꓳ ꓤꓲ ꓛꓳꓹ ꓤ ꓡꓯꓽ ꓘꓳ ꓕꓱ ꓡꓱ ꓫꓵꓽ ꓬꓰˍ ꓡꓳ꓿ ꓖꓳ ꓥ ꓟꓲ ꓢꓲꓽ ꓫꓬ ꓟ ꓦ ꓘꓳ ꓣꓴ ꓢꓴ ꓢꓲꓽ ꓫꓬ ꓟ ꓦ ꓬꓲ ꓢꓲꓽ ꓓꓱꓼ ꓢꓴ ꓠꓬ ꓢꓴ ꓔꓯ ꓚꓰ ꓡꓲ ꓑꓳꓸ ꓗꓪ ꓮꓽ ꓔꓳ ꓔꓳ ꓟꓽ ꓐꓯ꓿ ꓢꓴ ꓔꓯ ꓖꓽ ꓖꓶ ꓐ ꓡ ꓡꓳ꓿ ꓠꓱ ꓠꓲꓹ ꓙꓳˍ ꓡꓳ꓿ ꓜꓲꓽ ꓘꓴ ꓠꓲꓹ ꓙꓳˍ ꓡꓳ꓿ ꓘꓳ ꓡꓱ ꓕꓴ ꓕꓳ ꓶ ꓗꓪ ꓑꓳ ꓔ ꓡꓳ꓿ ꓢꓲꓽ ꓫꓬ ꓟ ꓦ ꓢꓲ ꓢꓲ ꓠꓬ ꓮ ꓡꓲ ꓫꓵꓽ ꓠꓲꓹ ꓟ ꓙꓳˍ ꓡꓳ ꓐꓰ ꓐꓯˍ ꓟ ꓠꓬꓲꓸ ꓠꓬꓲ ꓖꓳ ꓟ ꓑꓳꓸ ꓓꓴ ꓢꓲꓽ ꓫꓬ ꓟ ꓦ ꓕꓱ ꓟ ꓔꓯ ꓣꓳ ꓠꓬ ꓘꓳ ꓣꓴ ꓢꓲ ꓠꓲ ꓬꓲ ꓢꓲꓽ ꓓꓱꓼ ꓠ ꓗꓹ ꓡꓳ꓿ ꓢꓲꓽ ꓫꓬ ꓟ ꓦ ꓗꓪ ꓐꓰ ꓖꓶ ꓔ ꓟ ꓡꓯꓼ ꓫꓴ ꓕꓯ ꓟ ꓔꓯ ꓥ ꓟꓲ ꓣꓳ ꓘꓳ ꓣꓴ ꓠ ꓗꓹ ꓡꓳ꓿ ꓢꓲꓽ ꓫꓬ ꓟ ꓦ ꓗꓪ ꓐꓰ ꓥꓳꓽ ꓫꓵꓽ ꓕꓱˍ ꓟ ꓙꓳˍ ꓡꓳ꓿ ꓢꓲꓽ ꓫꓬ ꓟ ꓦ ꓗꓪ ꓐꓰ ꓟꓷꓽ ꓠꓷꓹ ꓝꓸ ꓟ ꓙꓳˍ ꓡꓳ꓿ ꓢꓲꓽ ꓫꓬ ꓟ ꓦ ꓗꓪ ꓐꓰ ꓜꓽ ꓗꓴ ꓠꓲꓹ ꓢꓲ ꓠꓲ ꓖꓶˍ ꓟ ꓙꓳˍ ꓡꓳ꓿ ꓢꓲꓽ ꓫꓬ ꓟ ꓦ ꓗꓪ ꓐꓰ ꓖꓶ ꓔ ꓟ ꓡꓯꓼ ꓫꓴ ꓕꓯ ꓟ ꓔꓯ ꓥ ꓟꓲ ꓘꓳ ꓣꓴ ꓢꓲ ꓠꓲ ꓟꓲꓽ ꓬꓰ ꓐ ꓡ ꓢꓲ ꓠꓲ ꓟꓴꓽ ꓗꓪ ꓗꓴꓷꓼ ꓗꓪ ꓡꓯꓼ ꓫꓴ ꓪ ꓝꓲ ꓐꓰ ꓢꓯꓼ ꓖꓶ ꓠꓲꓹ ꓫꓵˍ ꓡꓳ꓿ ꓕꓱ ꓟ ꓔꓯ ꓥꓪ ꓟꓽ ꓘꓳ ꓣꓴ ꓐꓰ ꓐꓯ ꓕꓯ ꓠꓬ ꓢꓲꓽ ꓫꓬ ꓟ ꓦ ꓔꓯ ꓠꓲꓹ ꓟ ꓠꓻ ꓝꓲˍ ꓟ ꓠꓲ ꓕꓲ ꓡꓰ ꓥꓳ ꓟꓽ ꓖ ꓖꓶ ꓐꓰ ꓐꓯ ꓔ ꓡꓳ꓿ ꓠꓬꓲꓸ ꓠꓬꓲ ꓬꓰ-ꓢꓴ ꓢꓲ ꓒꓽ ꓡꓰ ꓠꓴ ꓔꓯ ꓟꓽ ꓛꓵꓽ ꓬꓰ ꓟꓽ ꓑꓬ ꓬꓰˍ ꓟ ꓟꓽ ꓒꓳꓹ ꓬꓰˍ ꓟ ꓕꓲ ꓞꓲꓼ ꓕꓲ ꓑ ꓠꓴ ꓬꓰ-ꓢꓴ ꓔꓯ ꓙꓱꓽˍ ꓟ ꓑꓳꓸ ꓓꓴ ꓖꓶ ꓔ ꓡꓳ꓿ ꓕꓲ ꓞꓲꓼ ꓕꓲ ꓑ ꓢꓯꓼ ꓟꓬ ꓖꓳ ꓡꓱ ꓥ ꓟꓲ ꓠꓴ ꓪꓴ-ꓢ ꓦ ꓡꓱ ꓢꓲ ꓠꓲ ꓕꓲ ꓠꓬꓲ ꓗꓪ ꓠꓴ ꓪꓴ-ꓢ ꓟꓲꓽ ꓬꓰ ꓢꓴ ꓕꓲ ꓣꓳ ꓣꓳ ꓑꓳꓸ ꓓꓴ ꓪꓴ-ꓢ ꓦ ꓡꓱ ꓢꓴ ꓘꓴ ꓜꓲ ꓞꓳ ꓗꓪ ꓐꓰ ꓕꓲ ꓫꓵꓽ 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 ꓪꓴ ꓑꓳꓸ ꓓꓴ ꓟꓲ ꓠꓯ ꓠꓻ ꓫꓵꓽ ꓫꓵꓽ ꓪꓴ ꓫꓸ ꓙꓱˍ ꓟ ꓗꓪ ꓐꓰ ꓠꓴ ꓠꓲꓹ ꓟ ꓙꓬ ꓬꓰ ꓢꓲ ꓠꓲ ꓠꓬꓲꓸ ꓠꓬꓲ ꓢꓲꓽ ꓫꓬ ꓟ ꓦ ꓣꓳ ꓘꓴꓽ ꓠꓯꓸ ꓗꓪ ꓟꓲꓽ ꓟꓽ ꓬꓰˍ ꓟ ꓑꓳꓸ ꓓꓴ ꓟꓽ ꓘꓳ ꓣꓴˍ ꓟ ꓑꓳꓸ ꓓꓴ ꓕꓱ ꓡꓱ ꓫꓵꓽ ꓫꓵꓽ ꓪꓴ ꓗꓪ ꓐꓰ ꓠꓲꓹ ꓟ ꓙꓬ ꓬꓰ ꓢꓲ ꓠꓲ ꓪꓴ-ꓢ ꓔꓯ ꓥꓪ ꓟꓽ ꓦ ꓡꓱꓻ ꓐꓰ ꓐꓯ ꓢꓲ ꓠꓲ ꓠꓴ ꓒꓳꓹ ꓬꓰ ꓕꓯ ꓠꓬ ꓢꓯꓼ ꓟꓬ ꓟꓽ ꓚ ꓟꓳ꓿ ꓮꓸ ꓫꓵ ꓔ ꓠꓲ ꓥ ꓪꓴ-ꓢ ꓡꓰ ꓠꓴ ꓔꓯ ꓕꓲ ꓞꓲꓼ ꓕꓲ ꓑ ꓢꓯꓼ ꓟꓬ ꓟꓽ ꓖꓶˍ ꓟ ꓟꓽ ꓥ꓿ ꓖꓶ ꓔ ꓡꓳ ꓖꓳ ꓥ ꓟꓲ ꓠꓴ ꓟꓽ ꓘꓳ ꓣꓴ ꓠꓴ ꓒꓳꓹ ꓬꓰˍ ꓟ ꓗꓪ ꓐꓰ ꓟꓽ ꓪ ꓟ ꓥ ꓡꓳ꓿ ꓖꓳ ꓟ ꓑꓳꓸ ꓓꓴ ꓪꓴ-ꓢ ꓡꓰ ꓠꓴ ꓔꓯ ꓖꓶ ꓔ ꓟ ꓕꓲ ꓞꓲꓼ ꓕꓲ ꓑ ꓢꓯꓼ ꓟꓬ ꓕꓱ ꓟ ꓠꓴ ꓔꓯ ꓖꓶ ꓔ ꓟ ꓕꓱ ꓟ ꓟꓽ ꓒꓲꓼ ꓬꓰ ꓠꓹ ꓟ ꓐꓱ ꓖꓶ ꓠꓬ ꓢꓲꓽ ꓫꓬ ꓟ ꓦ ꓕꓱ ꓟ ꓠꓴ ꓔꓯ ꓬꓰ ꓙ ꓐ ꓡ ꓡꓳ꓿ ꓦ-ꓡꓱ-ꓡꓴ-ꓬ꓿ ꓖꓳ ꓟ ꓑꓳꓸ ꓓꓴ ꓢꓲꓽ ꓫꓬ ꓟ ꓦ ꓕꓱ ꓟ ꓡꓰ ꓬꓰ ꓙ ꓟ ꓗꓪ ꓐꓰ ꓕꓲ ꓞꓲꓼ ꓕꓲ ꓑ ꓟꓴꓽ ꓗꓪ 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 ꓛꓲ ꓬꓰ ꓠꓹ ꓟ ꓐꓱ ꓖꓶ ꓠꓴ ꓠꓲꓹ ꓟ ꓠꓴ ꓦ ꓙ ꓜꓲꓼ ꓐ ꓡ ꓝꓲ ꓐꓰ ꓬꓰ-ꓢꓴ ꓟꓲ ꓗꓪ ꓐꓰ ꓠꓱ ꓠꓲꓹ ꓗꓪ ꓐꓰ ꓢꓯꓼ ꓖꓶ ꓠꓲꓹ ꓫꓵˍ ꓡꓳ꓿ ꓠꓬꓲꓸ ꓠꓬꓲ ꓟꓲ ꓠꓯ ꓗꓪ ꓕꓱ ꓐꓱ ꓪꓴ-ꓢ ꓦ ꓡꓱ ꓢꓴ ꓘꓴꓽ ꓠꓯꓸ ꓗꓪ ꓟꓽ ꓫꓬ ꓟ ꓠꓲꓽ ꓗꓪ ꓐꓰ ꓘꓶꓻ ꓡꓶꓽˍ ꓟ ꓙꓳˍ ꓡꓳ꓿ ꓕꓱ ꓡꓱ ꓫꓵꓽ ꓘꓶꓻ ꓡꓶꓽˍ ꓟ ꓗꓪ ꓐꓰ ꓮ ꓕꓱ ꓟ ꓠꓬ ꓠꓲꓽ ꓦ ꓥ ꓡꓳ ꓐꓰ ꓐꓯ ꓢꓲ ꓠꓲ ꓢꓲꓽ ꓫꓬ ꓟ ꓦ ꓔꓯ ꓥ ꓟꓲ ꓟꓽ ꓘꓳ ꓣꓴ ꓣꓴ ꓠꓲꓽ ꓦ ꓐꓰ ꓐꓯ ꓢꓲ ꓕꓲ ꓛꓱꓸ ꓡꓯꓼ ꓣꓳ ꓠꓬ ꓶꓹ ꓡꓳ ꓖꓶ ꓓꓴ ꓟꓽ ꓥ꓿ ꓟꓲ ꓠꓯ ꓗꓪ ꓬꓲ ꓚꓱ ꓟ ꓙꓳˍ ꓡꓳ꓿ ꓬꓲ ꓚꓬꓼ ꓙꓳˍ ꓡꓳ꓿ ꓖꓳ ꓟ ꓑꓳꓸ ꓓꓴ ꓬꓲ ꓚꓬꓼ ꓠꓲ ꓬꓲ ꓚꓱ ꓟ ꓔꓯ ꓢꓲ ꓣꓴ ꓗꓴꓸ ꓠꓹ ꓟ ꓐꓱ ꓖꓶ ꓠꓬ ꓠꓸ ꓐ ꓕꓲ ꓣꓳ ꓠꓬ ꓟꓸ ꓟꓲ ꓵ ꓠ ꓗꓹ ꓡꓳ꓿ ꓠꓸ ꓐ ꓠꓬꓲꓽ ꓪꓽ ꓘꓴ ꓢꓲ ꓪꓴ-ꓢ ꓔꓯ ꓠ ꓠꓬꓲ ꓠ ꓗꓹ ꓡꓳ꓿ ꓖꓳ ꓕꓯ ꓠꓬ ꓠꓴ ꓔꓯ ꓬꓲ ꓚꓬꓼ ꓟ ꓕꓱ ꓟ ꓔꓯ ꓪꓴ-ꓢ ꓦ ꓡꓰ ꓠꓴ ꓔꓯ ꓟꓸ ꓖꓶ ꓡ ꓥꓳ꓿ ꓟꓸ ꓟꓲ ꓗꓪ ꓐꓰ ꓠꓴ ꓔꓯ ꓙꓽ ꓜꓲꓼ ꓠꓹ ꓟ ꓐꓱ ꓟꓸ ꓖꓶ ꓡ ꓥꓳ꓿ ꓝꓮꓲ ꓕꓲ ꓟ ꓟ ꓠꓬ ꓠꓬꓲꓸ ꓠꓬꓲ ꓟꓲ ꓠꓯ ꓗꓪ ꓟꓽ ꓫꓬ ꓟ ꓠꓲꓽ ꓜꓴ ꓠꓲꓽ ꓗꓴꓷꓼ ꓕꓱ ꓟ ꓙꓳˍ ꓡꓳ꓿ ꓠꓲꓽ ꓪ ꓔꓲ ꓢ-ꓓꓯ ꓦ ꓗꓪ ꓐꓰ ꓬꓰˍ ꓟ ꓠꓲꓽ ꓗꓴꓷꓼ ꓠꓲꓽ ꓜꓴ ꓙꓳˍ ꓡꓳ꓿ ꓪꓴ-ꓢ ꓦ ꓗꓪ ꓐꓰ ꓬꓰˍ ꓟ ꓪꓴ-ꓢ ꓦ ꓗꓴꓷꓼ ꓙꓳˍ ꓡꓳ꓿ ꓖꓳ ꓟ ꓑꓳꓸ ꓓꓴ ꓕꓱ ꓠꓬꓲ ꓟ ꓗꓳ ꓡꓳ ꓗꓪ ꓣꓳ ꓠꓬ ꓠꓬꓲꓸ ꓠꓬꓲ ꓪꓴ-ꓢ ꓦ ꓪꓴ-ꓢ ꓗꓴꓷꓼ ꓙ ꓗꓴ ꓔꓯ ꓣꓳ ꓘꓴ ꓣꓴ ꓠ ꓗꓹ ꓡꓳ꓿ ꓡꓳꓹ ꓬꓰˍ ꓟ ꓦꓬꓼ ꓠꓬꓲ ꓗꓪ ꓠꓲꓽ ꓪ ꓔꓲ ꓢ-ꓓꓯ ꓗꓪ ꓟꓲ ꓟꓲ ꓠꓯ ꓗꓪ ꓬꓲ ꓡ ꓞꓳ ꓘꓴꓽ ꓠꓯꓸ ꓗꓪ ꓬꓲ ꓗꓴꓷꓼ ꓔꓶ ꓠꓲꓹ ꓫꓵˍ ꓡꓳ꓿ ꓢꓯꓼ ꓕꓵꓼ ꓔꓬ ꓡꓳ꓿ ꓔꓶ ꓔꓲ ꓢꓯꓼ ꓕꓵꓼ ꓔꓬ ꓡꓳ꓿ ꓥꓶˍ ꓟ ꓦ ꓜꓴ ꓕꓱ ꓟ ꓢꓯꓼ ꓕꓵꓼ ꓔꓬ ꓡꓳ꓿ ꓖꓳ ꓟ ꓡꓰ ꓐꓰ ꓬꓰ-ꓢꓴ ꓡꓰ ꓝꓲ ꓔ ꓬꓰˍ ꓟ ꓢꓲꓽ ꓫꓬ ꓟ ꓦ ꓕꓱ ꓟ ꓥ ꓟꓲ ꓬꓲ ꓗꓴꓷꓼ ꓣꓳ ꓡ ꓞꓳ ꓘꓴꓽ ꓠꓯꓸ ꓗꓪ ꓪꓴ-ꓢ ꓗꓴꓷꓼ ꓔꓶ ꓠꓲꓹ ꓫꓵˍ ꓡꓳ꓿ ꓕꓱ ꓟ ꓔꓯ ꓣꓳ ꓠꓬ ꓢꓲ ꓣꓴ ꓗꓴ ꓠ ꓗꓹ ꓡꓳ꓿ ꓪꓴ-ꓢ ꓦ ꓠꓬ ꓠꓬꓲꓸ ꓠꓬꓲ ꓟꓲ ꓠꓯ ꓗꓪ ꓟꓲꓽ ꓬꓰ ꓔꓬ ꓡꓳ꓿ ꓠꓬꓲꓸ ꓠꓬꓲ ꓢꓲꓽ ꓫꓬ ꓟ ꓦ ꓔꓯ ꓠꓲꓹ ꓟ ꓫꓸ ꓬꓲ ꓝꓲ ꓟꓽ ꓘꓳ ꓣꓴ ꓐꓰ ꓐꓯ ꓕꓯ ꓠꓬ ꓕꓲ ꓞꓲꓼ ꓕꓲ ꓑ ꓠꓴ ꓔꓯ ꓖꓶ ꓔ ꓟ ꓢꓯꓼ ꓠꓬ ꓕꓱ ꓟ ꓠꓬ ꓒꓲꓼ ꓬꓰ ꓠꓹ ꓟ ꓐꓱ ꓢ ꓡꓳ꓿ ꓠꓴ ꓔꓯ ꓖꓶ ꓔ ꓟ ꓟꓽ ꓒꓲꓼ ꓬꓰ ꓠꓹ ꓟ ꓐꓱ ꓖꓶ ꓠꓴ ꓔꓯ ꓖꓶ ꓔ ꓟ ꓢꓲꓽ ꓫꓬ ꓟ ꓦ ꓕꓱ ꓟ ꓔꓯ ꓠꓴ ꓘꓳ ꓣꓴ ꓢꓲ ꓠꓲ ꓥꓪ ꓔꓯ ꓖꓶ ꓔ ꓟ ꓪꓴ-ꓢ ꓡꓰ ꓖꓶ ꓔ ꓟ ꓕꓲ ꓞꓲꓼ ꓕꓲ ꓑ ꓢꓯꓼ ꓠꓬ ꓕꓱ ꓟ ꓟꓴꓽ ꓗꓪ ꓗꓴꓷꓼ ꓗꓪ ꓛꓲ ꓬꓰ ꓠꓹ ꓟ ꓐꓱ ꓖꓶ ꓢꓲꓽ ꓫꓬ ꓟ ꓦ ꓬꓰ ꓙ ꓐ ꓡ ꓡꓳ꓿ ꓖꓳ ꓟ ꓑꓳꓸ ꓓꓴ ꓟꓸ ꓟꓲ ꓕꓱ ꓟ ꓙꓽ ꓜꓲꓼ ꓐ ꓡ ꓝꓲ ꓐꓰ ꓪꓴ-ꓢ ꓠꓱ ꓠꓲꓹ ꓗꓪ ꓐꓰ ꓢꓯꓼ ꓖꓶ ꓐꓴ ꓡ ꓡꓳ꓿